ꯈꯪꯉꯤꯅꯦ ꯑꯩꯗꯤ꯫ ꯉꯥꯏꯈꯣꯅꯦ, ꯆꯠꯃꯤꯟꯅꯁꯤꯅꯦ꯫ ꯑꯁ, ꯅꯪ ꯍꯧꯖꯤꯛ ꯂꯥꯛꯄ꯭ꯔꯥ? ꯍꯣꯏꯅꯦ, ꯑꯩ ꯍꯧꯖꯤꯛ ꯂꯥꯛꯄꯅꯤꯅꯦ꯫ ꯑꯁ, ꯑꯗꯨ ꯑꯁ ꯈꯔ ꯆꯠꯃꯤꯟꯅꯁꯦ, ꯆꯠꯃꯤꯟꯅꯁꯦ꯫ ꯍꯣꯏꯅꯦ꯫ ꯐꯝꯁꯦ ꯉꯥꯏꯍꯥꯛꯇꯪ꯫ ꯑꯁ, ꯐꯝꯁꯦ, ꯋꯥꯔꯤꯁꯨ ꯇꯧꯁꯦ ꯍꯥꯏꯕꯀꯣ꯫ ꯍꯣꯏꯅꯦ, ꯍꯣꯏꯅꯦ꯫ ꯑꯁ, ꯂꯣꯏꯔꯦ, ꯂꯣꯏꯔꯦ, ꯑꯁ, ꯃꯇꯝꯁꯤꯀꯣ꯫ ꯑꯁ, ꯅꯪ ꯉꯁꯤꯗꯤ ꯊꯦꯡꯉꯦꯅ꯫ ꯑꯁ, ꯈꯔ ꯊꯦꯡꯈ꯭ꯔꯦ, ꯕꯁ ꯊꯦꯡꯅ ꯂꯥꯛꯄꯅꯤꯅꯦ꯫ ꯑꯣ꯫ ꯑꯁ, ꯑꯣꯖꯥ, ꯑꯩꯒꯤ ꯀꯦꯂꯦꯟꯗꯔ ꯄꯨꯕ꯭ꯔꯥ? ꯑꯁ, ꯁꯂꯥ, ꯑꯩ ꯊꯕꯛ ꯆꯤꯟꯃꯟꯗꯅꯀꯣ, ꯅꯪꯒꯤ ꯀꯦꯂꯦꯟꯗꯔꯗꯣ ꯊꯤꯕ ꯃꯇꯝ ꯐꯪꯗ꯭ꯔꯦꯅꯦ꯫ ꯑꯁ꯫ ꯄꯨꯔꯛꯇ꯭ꯔꯦ꯫ ꯑꯁ, ꯑꯃ ꯄꯨꯔꯒꯗꯤ ꯐꯒꯗꯧꯕꯅꯤꯅꯦ꯫ ꯍꯣꯏꯅꯦ, ꯑꯩꯁꯨ ꯃꯗꯨ ꯈꯟꯕꯅꯦꯕꯀꯣ꯫ ꯑꯗꯨ ꯃꯊꯪꯗꯗꯤ ꯍꯌꯦꯡ ꯑꯩ ꯌꯨꯝꯗ ꯂꯩꯔꯒ ꯍꯪꯆꯤꯠ ꯑꯃꯨꯛ ꯆꯠꯀꯅꯤ꯫ ꯑꯗꯨꯗ ꯁꯣꯏꯗꯅ ꯄꯨꯔꯛꯀꯅꯤ꯫ ꯑꯁ, ꯑꯃ ꯄꯨꯕꯤꯔꯣ꯫ ꯍꯣꯏ, ꯄꯨꯕꯤꯒꯦ, ꯄꯨꯕꯤꯒꯦ꯫ ꯅꯪ ꯋꯥꯔꯒꯁꯨ ꯀꯣ, ꯍꯣꯏ꯫ ꯈꯔ ꯊꯤꯕꯤꯔꯣ꯫ ꯍꯣꯏ, ꯊꯤꯕꯤꯒꯦ꯫ ꯅꯠꯇ꯭ꯔꯒꯗꯤ ꯑꯁ ꯂꯣꯏꯔꯦ, ꯑꯩ ꯑꯁ ꯋꯥꯕꯅ ꯂꯣꯏꯔꯦ ꯍꯥꯏꯕꯀꯣ꯫ ꯍꯣꯏꯅꯦ, ꯍꯣꯏꯅꯦ꯫ ꯑꯗꯨ ꯅꯪ ꯑꯁ ꯈꯔ ꯄꯨꯕꯤꯔꯣꯀꯣ꯫ ꯑꯗꯨ ꯅꯨꯡꯉꯥꯏꯔꯤꯀꯣ? ꯑꯁ, ꯅꯨꯡꯉꯥꯏꯔꯤ ꯍꯥꯏꯕ ꯇꯥꯔꯦꯅꯦ꯫ ꯍꯣꯏ꯫ ꯅꯨꯡꯉꯥꯏꯊꯣꯛꯀꯗꯕꯅꯦ꯫ ꯍꯣꯏꯅꯦ꯫ ꯑꯁ, ꯅꯈꯣꯏ ꯈꯨꯟꯒꯤꯀꯣ, ꯂꯩꯁꯥ ꯄꯥꯈꯪꯗꯤꯀꯣ, ꯍꯣꯏ꯫ ꯑꯁ, ꯌꯥꯝ ꯉꯥꯎꯕ ꯇꯧꯔꯦꯗ ꯍꯧꯖꯤꯛ꯫ ꯀꯔꯤꯒꯤꯅꯣꯅꯦ? ꯑꯁ, ꯅꯪ ꯈꯪꯕ꯭ꯔꯥ? ꯉꯔꯥꯡꯀꯣ, ꯑꯩ ꯁꯟ ꯁꯦꯟꯕꯅꯦ ꯍꯥꯏꯕꯀꯣ꯫ ꯑꯗꯨ ꯑꯁ, ꯂꯩꯁꯥꯕꯤ ꯑꯃꯀꯣ, ꯄꯥꯈꯪ ꯑꯃ ꯑꯁ ꯀꯤꯁ ꯇꯧꯔꯦꯅꯦ꯫ ꯍꯥ? ꯀꯤꯁ ꯇꯧꯔꯦꯅꯦ꯫ ꯅꯪ ꯀꯗꯥꯏꯗ ꯎꯕ꯭ꯔꯅꯦ? ꯑꯁ, ꯁꯟ ꯁꯦꯟꯕꯗꯨ ꯎꯔꯦꯅꯦ꯫ ꯄꯥꯈꯪꯗꯨꯅꯀꯣ, ꯂꯩꯁꯥꯕꯤꯒꯤ ꯃꯃꯥꯏꯗꯨ ꯀꯔꯤ ꯇꯥꯏꯕ꯭ꯔꯥ ꯈꯪꯗꯦ꯫ ꯂꯦꯛꯀꯔꯤ ꯍꯥꯏꯕ ꯑꯗꯨꯅꯀꯣ꯫ ꯑꯁ, ꯑꯩꯅ ꯌꯦꯡꯉꯤ, ꯑꯁ, ꯃꯥꯁꯤ ꯂꯩꯁꯥꯕꯤꯒꯤꯀꯣ, ꯃꯃꯥꯏꯗ ꯈꯣꯏꯍꯤ ꯇꯩꯕ꯭ꯔꯥ ꯍꯥꯏꯗꯨꯅꯀꯣ, ꯑꯩꯅ ꯌꯦꯡꯕꯅꯦ ꯍꯥꯏꯕꯀꯣ꯫ ꯑꯔꯦ, ꯅꯪꯕꯨ ꯖꯥꯠ ꯖꯥꯠ ꯊꯦꯡꯅꯩꯅꯦ ꯅꯪꯁꯦ꯫ ꯑꯁ, ꯍꯣꯏꯅꯦ꯫ ꯑꯗꯨ ꯑꯩꯗꯤ ꯁꯤꯅꯦꯃꯥꯔꯥ ꯍꯥꯏꯗꯨꯅ ꯑꯗꯨꯝ ꯌꯦꯡꯕꯅꯦ, ꯑꯗꯨ ꯁꯤꯅꯦꯃꯥꯗꯤ ꯅꯠꯇ꯭ꯔꯦ ꯍꯥꯏꯕꯀꯣ꯫ ꯑꯣ꯫ ꯑꯁ, ꯃꯈꯣꯏꯗꯣꯀꯣ, ꯀꯤꯁ ꯇꯧꯕ ꯀꯔꯤ ꯅꯨꯡꯉꯥꯏꯕ꯭ꯔꯥ ꯈꯪꯗꯦ, ꯑꯩꯗꯤ ꯅꯨꯡꯉꯥꯏꯇ꯭ꯔꯦꯗ꯫ ꯀꯔꯤꯒꯤ? ꯑꯁ, ꯅꯨꯡꯉꯥꯏꯇ꯭ꯔꯦ꯫ ꯅꯨꯡꯉꯥꯏꯕꯅꯤꯗ꯫ ꯑꯁ, ꯑꯩꯅ ꯑꯩꯒꯤ ꯀꯥꯟꯆꯤ ꯃꯃꯥꯗ ꯀꯤꯁ ꯇꯧꯔꯦ꯫ ꯑꯗꯨ ꯑꯁ, ꯁꯟꯕꯤ ꯃꯅꯤꯡꯗ ꯆꯠꯄ ꯃꯥꯜꯂꯦꯗ꯫ ꯀꯔꯤꯒꯤꯅꯣꯅꯦ? ꯑꯁ, ꯃꯥꯒꯤ ꯁꯣꯔꯗꯨꯀꯣ, ꯁꯟꯊꯤ ꯃꯅꯝ ꯅꯝꯃꯦꯅꯦ꯫ ꯁꯂꯥ, ꯅꯪꯁꯤꯗꯤ ꯑꯉꯛꯄ ꯃꯤꯅꯤꯅꯦ꯫ ꯑꯁ, ꯁꯟꯊꯤ ꯃꯅꯝ ꯅꯝꯃꯦ, ꯅꯨꯡꯉꯥꯏꯇ꯭ꯔꯦ꯫ ꯑꯗꯨ ꯉꯔꯥꯡꯒꯤ ꯑꯅꯤꯗꯤꯀꯣ, ꯑꯁ, ꯅꯨꯡꯉꯥꯏꯅ ꯇꯧꯔꯦꯅꯦ꯫ ꯃꯈꯣꯏꯗꯤꯀꯣ, ꯂꯩꯁꯥꯕꯤ ꯀꯣꯟꯕꯁꯨ ꯐꯣꯔꯃꯨꯂꯥ ꯈꯪꯗ꯭ꯔꯦ ꯍꯥꯏꯕ꯫ ꯃꯈꯣꯏꯅ ꯐꯣꯔꯃꯨꯂꯥ ꯈꯪꯂꯤꯒꯗꯤ ꯑꯁ ꯄꯪꯇꯨꯡ ꯄꯪꯗꯪ ꯇꯧꯔꯣꯏ ꯍꯥꯏꯕꯀꯣ꯫ ꯑꯗꯨ ꯑꯁ ꯐꯣꯔꯃꯨꯂꯥꯗꯤ ꯈꯪꯗ꯭ꯔꯦ, ꯄꯪꯇꯧ ꯇꯧꯔꯦ ꯍꯥꯏꯕ꯫ ꯑꯗꯨ ꯅꯪꯅ ꯇꯝꯕꯤꯕ ꯌꯥꯗ꯭ꯔꯣ? ꯑꯁ, ꯍꯥꯏꯒꯦ ꯍꯥꯏꯔꯒ ꯃꯈꯣꯏꯅꯤ ꯏꯀꯥꯏꯒꯅꯤꯗꯣ꯫ ꯑꯗꯨ ꯑꯁ ꯑꯩ ꯍꯥꯏꯕꯗꯤ ꯌꯥꯗ꯭ꯔꯦ꯫ ꯑꯗꯨ ꯑꯩꯅ ꯌꯦꯡꯂꯒ ꯑꯁ ꯈꯪꯗ꯭ꯔꯦꯗ ꯃꯈꯣꯏ ꯐꯣꯔꯃꯨꯂꯥ ꯈꯪꯗ꯭ꯔꯦ ꯍꯥꯏꯕ꯫ ꯑꯣ꯫ ꯃꯈꯣꯏꯗꯤ ꯑꯁꯨꯝ ꯇꯧꯏꯗꯧꯅꯤ, ꯑꯁꯨꯝ ꯀꯣ, ꯃꯈꯨꯠꯇꯣ ꯑꯁꯨꯝ ꯀꯔꯤ, ꯑꯃꯅ ꯑꯁꯤ ꯊꯝꯃꯤ, ꯍꯣꯏ꯫ ꯀꯣ꯫ ꯑꯁꯤꯅꯤ ꯍꯥꯏꯕꯀꯣ꯫ ꯍꯣꯏ, ꯍꯣꯏ꯫ ꯑꯁꯤ ꯇꯧꯔꯤꯒ, ꯑꯁꯤ ꯇꯧꯒꯗꯧꯕꯅꯤ ꯍꯥꯏꯕꯀꯣ꯫ ꯑꯗꯨ ꯉꯔꯥꯡꯒꯤ ꯅꯨꯄꯥꯗꯤꯀꯣ, ꯑꯁ, ꯂꯩꯁꯥꯕꯤꯗ ꯑꯁ ꯆꯞꯄꯅꯤꯅꯦ꯫ ꯃꯁꯥꯁꯨ ꯐꯔꯦ ꯅꯨꯄꯥꯗꯤꯀꯣ꯫ ꯑꯗꯨ ꯅꯨꯄꯤꯗꯤ ꯑꯁ ꯈꯔ ꯄꯤꯛꯑꯦ ꯍꯥꯏꯕꯀꯣ꯫ ꯑꯗꯨ ꯑꯁ ꯀꯟꯅ ꯆꯞꯄꯤ, ꯑꯁ꯫ ꯃꯨꯛꯅꯥ ꯇꯧꯕꯅꯦ ꯈꯟꯕ꯭ꯔꯥ ꯈꯪꯗꯦ ꯃꯥꯗꯤ꯫ ꯀꯣ, ꯑꯁ, ꯉꯔꯥꯡꯒꯤ ꯂꯩꯁꯥꯕꯤꯗꯤꯀꯣ, ꯁꯥꯏꯠ ꯏꯐꯦꯛ ꯂꯩꯒꯅꯤꯗ꯫ ꯁꯂꯥ, ꯅꯪ ꯍꯥꯏꯁꯦ ꯁꯥꯏꯠ ꯏꯐꯦꯛꯁꯤꯕꯨ ꯀꯔꯤꯅꯣꯅꯦ? ꯑꯁ, ꯁꯥꯏꯠ ꯏꯐꯦꯛ ꯍꯥꯏꯕꯗꯤꯀꯣ, ꯄꯥꯈꯪꯅ ꯑꯁꯨꯝꯅ ꯆꯞꯄꯦꯅꯦ꯫ ꯆꯞꯄꯗꯨꯀꯣ, ꯃꯥꯒꯤ ꯑꯁꯤꯀꯣ, ꯍꯣꯏ꯫ ꯁꯣꯛꯀꯅꯤ ꯍꯥꯏꯕꯅꯤꯗ꯫ ꯑꯣ꯫ ꯑꯗꯨꯀꯣ, ꯁꯥꯏꯠ ꯏꯐꯦꯛ ꯍꯥꯏꯕꯁꯤ ꯃꯤꯅꯤꯡ ꯌꯥꯝꯃꯤ ꯍꯥꯏꯕꯀꯣ꯫ ꯑꯣ꯫ ꯑꯗꯨ ꯁꯝꯅ ꯍꯥꯏꯔꯒꯀꯣ, ꯅꯪꯅ ꯂꯩꯁꯥꯕꯤ ꯑꯃ ꯄꯥꯝꯃꯦ ꯍꯥꯏꯔꯣ, ꯀꯣ꯫ ꯑꯗꯨ ꯅꯪꯅ ꯑꯁꯨꯝ ꯍꯥꯏꯔꯣ, ꯀꯣ꯫ ꯑꯁ, ꯂꯩꯁꯥꯕꯤ ꯑꯩꯗꯤ ꯑꯁ ꯅꯪꯕꯨ ꯄꯥꯝꯃꯤꯅꯦ꯫ ꯑꯩꯗꯤ ꯅꯪꯕꯨ ꯅꯨꯡꯁꯤꯔꯤꯅꯦ ꯍꯥꯏꯔꯣ ꯍꯥꯏꯕꯀꯣ꯫ ꯑꯗꯨ ꯃꯥꯅ ꯄꯦꯛ ꯊꯥꯒꯅꯤ ꯍꯥꯏꯕꯀꯣ꯫ ꯑꯗꯨ ꯑꯁꯤꯗꯀꯣ, ꯄꯦꯛ ꯂꯥꯎꯕꯗꯨꯀꯣ, ꯑꯗꯨꯁꯨ ꯁꯥꯏꯠꯇ ꯄꯦꯛ ꯂꯥꯎꯕꯅꯦ ꯍꯥꯏꯕꯀꯣ꯫ ꯑꯗꯨ ꯁꯥꯏꯠ ꯏꯐꯦꯛꯅꯦ ꯍꯥꯏꯕ꯫ ꯑꯣꯍꯣ꯫ ꯈꯪꯕ꯭ꯔꯥ? ꯅꯪꯗꯤ ꯏꯪꯂꯤꯁꯀ ꯌꯥꯝ ꯍꯩꯔꯝꯃꯤꯅꯦ꯫ ꯑꯁ, ꯑꯩꯈꯣꯏꯁꯨ ꯑꯂꯥꯏꯕ ꯅꯠꯇꯦꯅꯦ꯫ ꯍꯣꯏ꯫ ꯁꯩꯂꯥꯅꯤꯅꯦ, ꯁꯩꯂꯥ꯫ ꯁꯩꯂꯥꯅꯤꯅꯦ, ꯍꯣꯏꯅꯦ꯫ ꯍꯣꯏꯅꯦ꯫ ꯂꯥꯏꯔꯤꯛ ꯀꯌꯥ ꯇꯝꯕ꯭ꯔꯅꯦ? ꯑꯁ, ꯑꯩ ꯀ꯭ꯂꯥꯁ 3 ꯐꯖꯅ ꯇꯝꯕꯅꯦ꯫ ꯑꯣ, ꯑꯗꯨꯗꯤ ꯐꯖꯅ ꯇꯝꯍꯧꯔꯦꯅꯦ꯫ ꯍꯣꯏꯅꯦ, ꯑꯗꯨ ꯑꯁ, ꯑꯁꯤꯒꯤ ꯅꯦꯄꯥꯂꯤꯁꯤꯡꯗꯤꯀꯣ, ꯑꯩꯅ ꯏꯪꯂꯤꯁ ꯑꯃ ꯑꯅꯤ ꯊꯦꯠꯂꯒꯗꯤ ꯃꯣꯏ ꯄꯨꯔꯥ ꯁꯔꯦꯟꯗꯔ ꯇꯧꯔꯦ ꯍꯥꯏꯕ꯫ ꯑꯣ꯫ ꯍꯥꯏꯕꯗꯤꯀꯣ, ꯍꯣꯏꯅꯦ, ꯍꯣꯏꯅꯦ꯫ ꯄꯨꯔꯥ ꯀꯤꯔꯦ꯫ ꯑꯁ, ꯑꯩꯒꯤ ꯂꯥꯏꯔꯤꯛ ꯇꯝꯕ ꯃꯑꯣꯡꯗꯤꯀꯣ, ꯁ꯭ꯇꯥꯏꯜ ꯑꯃꯗ ꯇꯝꯕꯅꯦ ꯍꯥꯏ꯫ ꯑꯣ꯫ ꯇꯝꯕꯨ ꯇꯝꯂꯤꯒꯗꯤ ꯐꯖꯅ ꯇꯝꯒꯦ ꯍꯥꯏꯗꯨꯅꯀꯣ꯫ ꯆꯍꯤ 6 ꯇꯝꯕꯅꯤꯅꯦ, ꯀ꯭ꯂꯥꯁ 3 ꯀꯣ꯫ ꯀ꯭ꯂꯥꯁ 3ꯗ? ꯍꯣꯏꯅꯦ꯫ ꯑꯁ, ꯀ꯭ꯂꯥꯁ 1ꯗꯀꯣ, ꯆꯍꯤ 1 ꯇꯝꯃꯦ꯫ 2ꯗ 2 ꯇꯝꯃꯦ꯫ 3ꯗ 3 ꯇꯝꯃꯦ꯫ ꯑꯗꯨ ꯑꯁ, ꯂꯥꯏꯔꯤꯛ ꯇꯝꯕꯁꯨ ꯑꯂꯥꯏꯕꯗꯤ ꯅꯠꯇ꯭ꯔꯦ꯫ ꯍꯣꯏꯅꯦ, ꯍꯣꯏꯅꯦ꯫ ꯑꯗꯨ, ꯃꯁꯤꯁꯨ ꯍꯣꯏꯅꯦ꯫ ꯍꯦꯔꯣꯅꯤꯅꯦ ꯅꯪꯁꯨ꯫ ꯑꯗꯨ ꯇꯝꯗ꯭ꯔꯤꯒꯁꯨ ꯁꯟ ꯁꯦꯟꯂꯨ ꯍꯥꯏꯔꯦ꯫ ꯍꯣꯏ꯫ ꯑꯗꯨ ꯁꯟ ꯁꯦꯟꯕꯁꯨ ꯅꯪ ꯈꯜꯂꯨꯅꯦ꯫ ꯍꯣꯏꯅꯦ꯫ ꯅꯣꯡ ꯆꯨꯕꯗꯀꯣ, ꯁꯟ ꯁꯦꯟꯕꯗꯤ ꯑꯁ ꯑꯂꯥꯏꯕ ꯅꯠꯇꯦꯗ꯫ ꯍꯣꯏ, ꯆꯨꯝꯃꯦ, ꯆꯨꯝꯃꯦ꯫ ꯌꯥꯝ ꯋꯥꯕꯅꯦ꯫ ꯍꯣꯏ, ꯑꯗꯨ ꯈꯜꯂꯤꯒ, ꯑꯁ, ꯈꯪꯗꯦꯗ꯫ ꯁ꯭ꯀꯨꯜ ꯀꯥꯕꯅ ꯐꯔꯦ ꯍꯥꯏꯒꯦꯔꯥ, ꯁꯟ ꯁꯦꯟꯕꯅ ꯐꯔꯦ ꯍꯥꯏꯒꯦꯔꯥ ꯈꯪꯗꯦꯗ꯫ ꯍꯣꯏꯅꯦ꯫ ꯑꯁ, ꯂꯥꯏꯔꯤꯛ ꯇꯝꯕꯁꯨ ꯀꯣ, ꯑꯁ, ꯋꯥꯔꯦꯗ꯫ ꯅꯤꯇꯤꯒꯤ ꯆꯩ ꯆꯥꯔꯦ ꯍꯥꯏꯕꯀꯣ꯫ ꯑꯁ꯫ ꯑꯣꯖꯥꯅ ꯐꯨꯕ꯭ꯔꯣ? ꯍꯣꯏꯅꯦ, ꯐꯨꯔꯦꯅꯦ꯫ ꯑꯁ, ꯑꯗꯨ, ꯑꯁ, ꯈꯨꯠ ꯂꯣꯏꯅ ꯄꯣꯝꯃꯦ ꯍꯥꯏꯕꯀꯣ꯫ ꯑꯗꯨ, ꯑꯁ, ꯑꯆꯥꯊꯥꯎ ꯈꯔ Acha thau khara tairega ko. Maida yaire. Adu khara phare. Adu hayeng chatkani, amuka phugani, amu pomgani, as loire. As wareda. Adugi tokhibra? As, adudi natre. Adu ko, dau phaba haisera ko. Dau thiba haisera khangde. Class 3 ko, final year da ko, Kansi mama thengnare, adu adum chenkhare. As, adu nungdi nungsibro? As, nungsire da. Adu, sala, mina hainaba nanggi Kansi mama si masak yam phajai haine. As, masak, hujikti yadre da. Kariginone? Angang 13 sure, kadaidagi masak phajagirane. Adu hujikti ko, aina ama haige ko. Dress phajana taurigasu ko. Mamangdi yengba yadre. Oh. Mamangdi ko, angang macha ko, hingna chagidauba malen. Mamanggi jatti ko, upai laitre haiba ko. Adu maningdi ko, khara yare haiba ko. Mamangdi as loire, mamanggi jatti pungloi loire. Oh. Yadre haiba ko. Yadre. Yadre. Maning ngakdane hujik phajaribse. Maningdi adum khara khara yare haiba ko. Oh. As angang yambadi ko, as yadre da. Kariginone? As ngarangsu ko, ai san seliga ko, as wana lakhre. Adu as nupina haire, angang bera tauduna ko, chak insang thongbasu loidre haire. Adu as, ai yum thunge. Adu angang mari manga kape ko, thongganda as nganusu chakpiro, haiduna adu mari manga khonge hai ko. Adu as, aigi manadi thampham laitre. Adu aina as saure. Chaksu lambanina ko, saure haiba ko. Adu as aina saurega, nganu ama ko, makokta kaure aina. Ko, adu nganu sire. Adu as nupina amuk as aibu ngange haiba ko. As kari taubra nangna as, as haire. Adu aisu ngangpham khangdre haiba ko. Adu aina horendi ko, nganu du ko, laure adu aina phajana thonge. Phajana thongliga ko, mayam hauna chare. Adu aina ko, horen Kansi mama da haire. Aina ko, as, haubra haire. Adu mana haire. As, angang macha laire ni, haire ni. Aina as, angang macha lairega su kori taugira ni, haire. As, mana haire ko. Masi nupadi angauba male, haire. Aina as, ngaubigi nangbu laubani ni, haire. Nangsu acting di phajana tauine. Hoine, taubani. As, oja, masagi nupi haibadi ko, nungsire da. Hoi, nungsine, masagi nupibu nungsidredi. Nungsire. Kanabu nungsigani? As, nungsire ni. Adu ko, as, warisu nungaire. Hoi. Kansi mama ngaigani, ai chatke ko. Hoi, hoi, ngaigani, ngaigani. Hoi, chatke. Phare, phare. Konna, konna wari tausi ko. Adu, as, oja nang ko, aigi calendar di kara kaubi ko. Oh, kauroroi. As. Handak chatbase, asidadi soidana purakani. As, ko. Oja yam nungaigani. Calendar di as, kaubiganu. Oh, kauroroi, kauroroi. As, Apang Imphalda leibase kannade. As, challage. Apang, ꯑꯩꯗꯤ ꯊꯕꯛ ꯑꯃ ꯂꯩꯅꯦ꯫ ꯍꯌꯦꯡ ꯑꯣꯏꯅ ꯂꯥꯛꯑꯒꯦ ꯑꯩ꯫ ꯀꯩ ꯊꯕꯛꯅꯣꯅꯦ? ꯑꯁ, ꯊꯕꯛꯁꯤ ꯅꯪ ꯍꯥꯏꯔ